ᱤᱧᱦᱚᱸ ᱥᱟᱹᱨᱤᱜᱮ ᱤᱥᱥᱚᱨ ᱵᱟᱵᱟ ᱟᱹᱰᱤ ᱟᱸᱴᱤᱧ ᱥᱟᱨᱦᱟᱣᱫᱮ ᱠᱟᱱᱟ, ᱠᱟᱨᱚᱱ ᱤᱥᱥᱚᱨ ᱵᱟᱵᱟ ᱥᱮᱸᱫᱽᱨᱟᱭ ᱞᱟᱹᱜᱤᱫ ᱫᱚ ᱟᱹᱰᱤ ᱤᱭᱟᱹ ᱜᱮ, ᱢᱟᱱᱮ ᱩᱱᱤᱭᱟᱜ ᱦᱚᱲ ᱡᱮᱞᱮᱠᱟ ᱢᱟᱱᱮ ᱵᱩᱡᱷᱟᱹᱣ ᱢᱮ, ᱤᱥᱥᱚᱨ ᱵᱟᱵᱟ ᱟᱵᱚᱣᱟᱜ ᱢᱚᱱ ᱛᱮᱫᱚ ᱚᱱᱮ ᱥᱮᱸᱫᱽᱨᱟᱭ ᱞᱮᱠᱷᱟᱡ ᱚᱱᱮ ᱪᱮᱫ ᱠᱚ ᱢᱮᱱᱟ, ᱡᱚᱛᱚᱣᱟᱜ ᱧᱟᱢᱚᱜᱼᱟ, ᱠᱤᱱᱛᱩ ᱤᱥᱥᱚᱨ ᱵᱟᱵᱟ ᱥᱮᱸᱫᱽᱨᱟᱭ ᱞᱟᱹᱜᱤᱫ ᱫᱚ ᱟᱹᱰᱤ ᱢᱩᱥᱠᱤᱞ ᱜᱮᱭᱟ᱾ ᱟᱨ ᱤᱧ ᱱᱤᱛᱚᱜ ᱵᱩᱡᱷᱟᱹᱣ ᱠᱟᱜ ᱢᱮ, ᱚᱠᱟ ᱡᱟᱭᱜᱟ ᱪᱮᱫ ᱞᱮᱠᱟᱧ ᱛᱟᱦᱮᱸ ᱠᱟᱱᱟ, ᱚᱱᱟ ᱠᱚ ᱤᱧ ᱞᱟᱦᱟᱧ ᱮᱠᱫᱚᱢ ᱛᱟᱢᱤᱞᱱᱟᱰᱩ ᱨᱤᱧ ᱛᱟᱦᱮᱸ ᱠᱟᱱᱟ᱾ ᱚᱸᱰᱮ ᱠᱟᱹᱢᱤᱨᱮ ᱛᱟᱢᱤᱞᱱᱟᱰᱩ ᱨᱤᱧ ᱛᱟᱦᱮᱸ ᱠᱟᱱᱟ᱾ ᱚᱸᱰᱮ ᱠᱟᱹᱢᱤ ᱨᱮ ᱟᱨ ᱚᱸᱰᱮ ᱢᱚᱡᱽ ᱜᱮ ᱠᱟᱹᱢᱤ ᱠᱟᱹᱢᱤ ᱛᱮᱜᱮ ᱪᱤᱠᱟ ᱛᱟᱭᱚᱢ ᱛᱮ ᱮᱠᱫᱚᱢ ᱯᱟᱜᱽᱞᱟ ᱞᱮᱠᱟ ᱦᱩᱭᱱᱟ᱾ ᱟᱫᱚ ᱯᱟᱜᱽᱞᱟ ᱞᱮᱠᱟ ᱦᱩᱭᱱᱟᱹᱧ ᱛᱚ ᱮᱠᱫᱚᱢ ᱪᱮᱫ ᱞᱮᱠᱟ ᱵᱟᱝ ᱵᱩᱡᱷᱟᱹᱣ ᱜᱮ ᱵᱟᱹᱧ ᱧᱟᱢ ᱮᱫᱟ᱾ ᱤᱧ ᱮᱠᱫᱚᱢ ᱟᱫ ᱪᱟᱵᱟ, ᱚᱱᱠᱟ ᱦᱩᱫᱤᱥ ᱠᱚ ᱪᱮᱫ ᱠᱚ ᱡᱚᱛᱚ ᱟᱫ ᱪᱟᱵᱟ᱾ ᱠᱤᱱᱛᱩ ᱤᱥᱥᱚᱨ ᱵᱟᱵᱟᱭ ᱢᱟᱱᱮ ᱜᱚᱲᱚ ᱠᱟᱹᱫᱤᱧᱟ, ᱟᱨ ᱤᱥᱥᱚᱨ ᱵᱟᱵᱟ ᱫᱟᱭᱟᱛᱮ ᱤᱧ ᱥᱟᱹᱨᱤᱜᱮ ᱱᱚᱰᱮᱧ ᱦᱮᱡ ᱥᱮᱴᱮᱨᱱᱟ᱾ ᱟᱨ ᱱᱤᱭᱟᱹ ᱡᱤᱡᱟᱥ ᱠᱨᱤᱥᱴᱟᱨ ᱡᱚᱛᱚ ᱦᱚᱲ ᱢᱟᱱᱮ ᱤᱧ ᱫᱷᱚᱱᱭᱚᱵᱟᱫ ᱤᱧ ᱮᱢᱟ ᱠᱚ ᱠᱟᱱᱟ, ᱟᱨ ᱱᱤᱭᱟᱹ ᱥᱮᱱᱴᱟᱨ ᱠᱷᱚᱡ ᱜᱮ ᱵᱟᱧᱪᱟᱣ ᱤᱧ ᱧᱟᱢ ᱠᱟᱱᱟ ᱤᱧ ᱦᱚᱸ ᱮᱱᱛᱮᱫ᱾ ᱤᱥᱥᱚᱨ ᱵᱟᱵᱟ ᱫᱚ ᱥᱟᱹᱨᱤᱜᱮ ᱟᱹᱰᱤ ᱟᱸᱴᱮ ᱜᱚᱲᱚ ᱠᱟᱹᱫᱤᱧᱟ ᱤᱧ ᱫᱚ ᱮᱠᱫᱚᱢ᱾ ᱟᱨ ᱫᱤᱥᱟᱹ ᱟᱫ ᱛᱟᱦᱮᱸ ᱠᱟᱱ ᱛᱤᱧᱟᱹ ᱤᱧᱟᱹᱜ, ᱫᱤᱥᱟᱹ ᱟᱫ ᱮᱠᱫᱚᱢ ᱠᱚ ᱢᱮᱱ ᱞᱮᱠᱟ᱾ ᱦᱟᱸᱰᱮ ᱠᱷᱚᱡ ᱦᱮᱡ ᱮᱱᱟ, ᱪᱮᱫ ᱜᱮ ᱢᱟᱱᱮ ᱤᱧ ᱴᱷᱮᱡ ᱠᱷᱚᱡ ᱢᱟᱱᱮ ᱪᱮᱫ ᱜᱮ ᱢᱟᱱᱮ ᱠᱷᱟᱹᱞᱤ ᱢᱮᱫ ᱠᱮᱴᱟᱭ ᱱᱚᱜᱼᱚ ᱱᱚᱝᱠᱟ᱾ ᱱᱟᱥᱮᱱᱟᱜ ᱤᱧ ᱵᱮᱸᱜᱮᱫᱟ ᱟᱨᱤᱧ ᱧᱮᱞ ᱩᱨᱩᱢ ᱫᱚᱧ ᱧᱮᱞ ᱩᱨᱩᱢ ᱠᱚᱜᱮᱭᱟ, ᱠᱤᱱᱛᱩ ᱟᱨᱦᱚᱧ ᱦᱤᱲᱤᱧᱟ᱾ ᱤᱥᱥᱚᱨ ᱵᱟᱵᱟᱭ ᱥᱟᱹᱨᱤᱜᱮ ᱢᱚᱡᱽ ᱠᱤᱫᱤᱧ ᱛᱮ ᱱᱤᱭᱟᱹ ᱡᱤᱡᱟᱥ ᱢᱤᱱᱤᱥᱴᱟᱨ ᱥᱟᱹᱨᱤᱜᱮ ᱟᱹᱰᱤ ᱱᱟᱯᱟᱭᱟ ᱱᱤᱛᱚᱜ, ᱟᱨ ᱚᱱᱟ ᱠᱷᱚᱡ ᱡᱮᱢᱚᱱ ᱵᱟᱹᱲᱛᱤ ᱜᱮ ᱢᱚᱡᱽ ᱩᱛᱟᱹᱨᱤᱧ᱾ ᱟᱨ ᱤᱧ ᱥᱮᱫ ᱠᱷᱚᱡ ᱟᱹᱰᱤ ᱫᱷᱚᱱᱭᱚᱵᱟᱫ ᱤᱧ ᱮᱢᱟᱭ ᱠᱟᱱᱟ ᱚᱢᱚᱨ ᱯᱟᱥᱴᱚᱨ ᱥᱟᱨ᱾ ᱤᱧ ᱴᱷᱮᱱ ᱥᱟᱹᱨᱤᱜᱮ ᱟᱹᱰᱤ ᱟᱭᱢᱟ ᱥᱟᱨᱦᱟᱣ ᱤᱧ ᱴᱷᱮᱱ᱾ ᱚᱱᱟᱛᱮ ᱡᱤᱥᱩ ᱧᱩᱛᱩᱢ ᱛᱮ ᱛᱤᱱ ᱫᱚᱢ ᱵᱚᱱ ᱯᱨᱮᱥ? Praise the Lord, praise the Lord, praise the Lord. बिथाङा बुंलांबाय, गासैखौबो नागिरनानै मोननो हागौ, नाथाय जिसु ख्रिस्ट'खौ नागिरनानै मोननो हाया होननानैहाय सिगाङावनो बुंग्रोनानै लादों। प्रेज लर्ड, हालेलुया। आरो बिथाङा तामिलनाडुआव खामानि मावनोसो थाहैदोंमोन। तामिलनाडुआव खामानि मावहैनायावनो सैताना बेखौ आक्रमन खालामदों। सैतानजों आक्रमन खालामजानानै जोंहा मानगोनां पास्टर दानियेल दानि फिसाला मोनासो थांनानै लाबोनो थाखाय थांदोंमोन। आरो बेखौ ओरैबायदि खस्थ'जोंसो लाबोनांदों, सिगांजोंबो उनजोंबो खाख्रबनानैसो लाबोनांदों मानसिखौनो, बेबायदि अबस्था। दा बिथाङा बेयाव सफैनायजों लोगोसे इसोरनिफ्राय अनखांजानायखौ मोनबाय। दा बेनि थाखायनो बे प्रेयार सेन्टारनि जेसेबां बिसौग्रा, जेसेबां इसोरनि फिसा हौवा, फिसा हिनजावफोर, साफ्रोमखौबो बिफा जिसु ख्रिस्टनि मुङाव धन्यबाद आखारै गुसुं बे टेस्टिमनिखौ होलांबाय। बिथांखौबो हाजासे जिउमानिजों हामबाय होनबावदों।